ᱟᱸᱡᱚᱢ ᱫᱟᱢ? ᱢᱟᱸᱜᱟᱭᱟ᱾ ᱢᱟᱸᱜᱟᱭᱟ, ᱣᱟ ᱱᱟᱢᱟᱧ᱾ ᱠᱟᱪᱟᱭ᱾ ᱡᱚᱡᱚ ᱱᱟᱢᱟᱧ᱾ ᱜᱩᱰᱰᱤ ᱥᱟᱱᱱᱟᱭ᱾ ᱣᱟ ᱜᱚᱨᱡᱟᱝᱟᱢ ᱫᱚ? ᱚᱡᱟᱜᱲᱟ᱾ ᱚᱡᱟᱜᱲᱟ᱾ ᱣᱟᱱ ᱥᱟᱱᱟ ᱥᱟᱱᱛᱟᱵᱤ? ᱣᱟᱱ ᱥᱟᱱᱟ ᱥᱟᱱᱛᱟᱵᱤ? ᱮᱴᱮ? ᱣᱟᱱ ᱟᱛᱚᱝ ᱥᱟᱱᱛᱟᱵᱤ? ᱠᱩᱥᱢᱤ ᱥᱮᱱ᱾ ᱠᱩᱥᱢᱤ ᱥᱮᱱ᱾ ᱢᱩᱪᱟᱞᱩ ᱡᱟᱡ ᱢᱩᱪᱟᱞ ᱥᱮᱱ ᱛᱮᱠᱟᱢ ᱡᱮᱨ ᱛᱮ᱾ ᱡᱟᱡ ᱢᱩᱪᱟᱞ ᱛᱮ ᱠᱳᱲ ᱠᱟᱢᱤ ᱥᱩᱱᱟ ᱜᱚᱨᱡᱟᱝ ᱥᱮᱱ᱾ ᱟᱨᱚ ᱠᱳᱲ ᱛᱮ ᱡᱮ ᱞᱟᱠᱟᱱ ᱡᱮᱨ ᱛᱮ᱾ ᱞᱟᱠᱟᱱ ᱫᱟᱜ ᱛᱮ᱾ ᱠᱟᱢᱤ ᱥᱟᱭ ᱜᱚᱨᱡᱟᱝ᱾ ᱟᱸᱡᱚᱢ ᱫᱟᱢ? ᱟᱯᱞᱟᱢᱟ᱾ ᱟᱯᱞᱟ ᱣᱟᱱ ᱢᱟᱧ᱾ ᱥᱚᱢᱨᱚ᱾ ᱣᱟᱱᱟ ᱜᱚᱨᱡᱟᱝ ᱥᱮᱱ ᱡᱮᱨ ᱨᱮ ᱠᱚᱛᱮ ᱚᱡᱟᱜᱲᱟ᱾ ᱚᱛᱮᱱᱟ᱾ ᱣᱟᱱᱟ ᱜᱚᱨᱡᱟᱝ? ᱚᱡᱟᱭᱜᱟᱲᱟ, ᱚᱰᱮ ᱚᱡᱟᱭᱜᱟᱲᱟ᱾ ᱚᱡᱟᱭᱜᱟᱲᱟ᱾ ᱪᱚᱱᱫᱨᱚᱠᱚᱞᱟ᱾ ᱪᱚᱱᱫᱨᱚᱠᱚᱞᱟ, ᱪᱚᱱᱫᱨᱚᱠᱚᱞᱟ ᱜᱟᱞᱚᱱ ᱰᱮᱱ ᱤᱫᱤ ᱰᱮᱝᱜᱟᱞᱟᱢ ᱛᱮᱯᱚ᱾ ᱥᱟᱵᱤᱱ ᱯᱷᱳᱴᱳ ᱱᱟᱥᱩ ᱡᱟᱞᱟ ᱵᱟᱜᱰᱟᱢᱟ᱾ ᱡᱚᱡᱚ ᱱᱟᱢᱟ ᱧᱩᱢᱤ ᱠᱤ? ᱡᱟᱜᱲᱩ᱾ ᱡᱚᱡᱚ ᱱᱟᱢᱟ ᱧᱩ? ᱥᱚᱝᱜᱨᱟᱢᱟ᱾ ᱡᱟᱜᱲᱤ ᱡᱟᱜᱲᱟ᱾ ᱟᱢ ᱱᱟᱱᱢᱟ᱾ ᱱᱟᱱᱢᱟ᱾ ᱤᱧ ᱟᱯᱞᱟᱢᱟ᱾ ᱟᱯᱞᱟᱢᱟ᱾ ᱵᱟᱵᱩ ᱱᱟᱢᱟ ᱧᱩ, ᱟᱢᱟᱱ, ᱟᱢᱟᱱ, ᱟᱢᱟᱱ᱾ ᱵᱚᱭᱟ᱾ ᱟᱢᱟᱱ ᱧᱩᱢ ᱱᱟᱢ ᱵᱚᱭᱟ᱾ ᱱᱟᱱᱢᱟ᱾ ᱟᱯᱞᱟᱢᱟ᱾ ᱟᱯᱞᱟᱢᱟ᱾ ᱡᱚᱡᱚ ᱱᱟᱢᱟ ᱧᱩ, ᱡᱚᱡᱚ ᱱᱟᱢᱟ ᱧᱩ᱾ ᱣᱟ ᱜᱚᱨᱡᱟᱝ ᱥᱮᱱ ᱡᱮᱨ ᱨᱮ, ᱚᱰᱮ ᱪᱮᱫ ᱜᱚᱨᱡᱟᱝ ᱱᱟᱢ? ᱢᱩᱪᱟᱞ ᱣᱟ ᱠᱚ, ᱟᱸᱡᱚᱢ ᱱᱟᱢ ᱢᱤᱛᱤᱱ᱾ ᱦᱮᱸ? ᱱᱟᱱᱚᱢ, ᱱᱟᱱᱚᱢ᱾ ᱥᱮᱨᱮᱝᱜᱟᱢᱢᱟ᱾ ᱥᱟᱨᱮᱜᱟᱢᱢᱟ, ᱥᱮᱨᱮᱝᱜᱟᱢᱢᱟ᱾ ᱥᱮᱨᱮᱝᱜᱟᱢᱢᱟ᱾ ᱪᱮᱫ ᱜᱚᱨᱡᱟᱝ ᱚᱰᱮ ᱣᱟ ᱜᱚᱨᱡᱟᱝ ᱥᱮᱱ ᱡᱮᱨ ᱨᱮ? ᱥᱮᱱ ᱡᱮᱨ ᱨᱮ᱾ ᱚ᱾ ᱡᱮᱜᱲᱟᱱᱟ᱾ ᱚ, ᱡᱮᱜᱲᱟᱱᱟ᱾ ᱚ᱾ ᱠᱲᱤᱝᱟ, ᱠᱲᱤᱝᱟ, ᱡᱳᱞᱳ᱾ ᱱᱟᱱᱚᱢ᱾ ᱟᱱᱚᱱᱫ ᱨᱟᱣ᱾ ᱚ, ᱟᱢᱟᱢ ᱯᱟ ᱟᱱᱚᱱᱫ ᱨᱟᱣ᱾ ᱟᱢᱟᱱ ᱡᱚᱡᱚ ᱱᱟᱢᱟ ᱧᱩᱢᱤ ᱛᱤᱱ? ᱡᱚᱡᱚ ᱧᱟᱢ ᱨᱮᱱᱰᱩ ᱛᱟᱭ᱾ ᱨᱮᱱᱰᱩ ᱛᱮ ᱠᱚ᱾ ᱟᱢᱟᱱ ᱱᱟᱱᱚᱢ? ᱟᱢᱟᱱ ᱱᱟᱱᱚᱢ? ᱧᱮ ᱵᱩᱰᱟᱢᱟ᱾ ᱵᱩᱰᱟᱢᱟ ᱯᱚ᱾ ᱡᱚᱡᱚ ᱱᱟᱢᱮ ᱛᱟᱧ᱾ ᱚ, ᱡᱚᱡᱚ ᱱᱟᱢᱟ ᱧᱩ? ᱠᱚᱨᱚᱥᱟ᱾ ᱠᱚᱨᱚᱥᱟ᱾ ᱟᱸᱡᱚᱢ ᱱᱟᱢᱟ ᱵᱮ? ᱢᱟᱞᱮᱭᱟ᱾ ᱢᱟᱞᱮᱭᱟ, ᱡᱚᱡᱚ ᱱᱟᱢᱟ ᱧᱩ? ᱢᱟᱪᱷᱟ᱾ ᱡᱚᱡᱚ ᱱᱟᱢᱟ ᱧᱩ?